ꓢꓲ ꓒꓽ ꓠꓯꓸ ꓗꓪ ꓠꓲꓹ ꓠꓵˍ ꓟ ꓣꓳ ꓡꓰ ꓢꓴ ꓬꓲꓼ ꓤ ꓠꓬꓲ ꓤ ꓐꓴ ꓔꓯ ꓬꓰ-ꓢꓴ ꓢꓲ ꓒꓽ ꓠ ꓫꓬꓹ ꓖꓶˍ ꓟ ꓞꓳ ꓠ 23 ꓣꓳ ꓙꓳˍ ꓟ ꓘꓴꓽ ꓠꓯꓸ ꓗꓪ ꓐꓰ ꓬꓲ ꓪꓴꓸ ꓠ ꓐꓽ ꓕꓲ ꓔ ꓟ ꓧꓳ ꓓꓰ ꓢꓴ ꓔꓯ ꓠ ꓫꓬꓹ ꓖꓶˍ ꓟ ꓣꓳ ꓦ ꓗꓪ ꓢꓳ ꓣꓴ ꓟꓶ ꓬꓰ ꓪꓳ꓿ ꓝꓮꓲ ꓝꓸ ꓢꓲ ꓠꓲ ꓮ ꓟꓶ ꓣꓳ ꓠꓬ ꓬꓰ-ꓢꓴ ꓢꓲ ꓒꓽ ꓠ ꓫꓬꓹ ꓖꓶˍ ꓟ ꓠ ꓐꓽ ꓠꓬꓲꓽ ꓗꓪ ꓐꓰ ꓦ ꓗꓪ ꓝꓮꓲ ꓕꓲ ꓧꓪꓹ ꓢꓳ ꓣꓴ ꓢꓯꓼ ꓪꓽ ꓣꓳ ꓠꓹ ꓟ ꓐꓱ ꓶ ꓠꓴ ꓠꓲꓹ ꓗꓪ ꓐꓰ ꓬꓲꓼ ꓠꓬꓲꓸ ꓢꓯꓼ ꓖꓶ ꓩꓴ ꓡ ꓡꓳ꓿ ꓬꓰ-ꓢꓴ ꓢꓲ ꓒꓽ ꓔ ꓟ ꓧꓳ ꓓꓰ ꓢꓴ ꓔꓯ ꓠ ꓫꓬꓹ ꓖꓶ ꓗꓷ ꓗꓸ ꓠꓯꓸ ꓕꓯ ꓬꓰ-ꓢꓴ ꓢꓲ ꓒꓽ ꓠꓬ ꓮ ꓒꓱ ꓠꓴ ꓡꓳ ꓒꓱ ꓗꓪ ꓓꓵꓽ ꓡ ꓕꓯ ꓟꓯꓼ 100 ꓣꓳ ꓔꓯ ꓙꓱꓽ ꓒ ꓠꓬ ꓬꓰ-ꓢꓴ ꓢꓲ ꓒꓽ ꓟꓲꓸ ꓙꓽ ꓗꓪ ꓡ ꓢꓲ ꓠꓲ ꓬꓰ-ꓢꓴ ꓢꓲ ꓒꓽ ꓔꓯ ꓬꓲ ꓔꓯ ꓣꓱꓽ ꓙ ꓢꓴ ꓠꓬ ꓛꓲ ꓫꓵꓻ ꓡꓯꓼ ꓫꓵ ꓔꓬ ꓡꓳ ꓠ ꓢꓲ ꓠꓲ ꓬꓲꓼ ꓔ ꓖꓴ ꓗꓪ ꓓꓳꓽ ꓞꓹ ꓔꓬ ꓡꓳ꓿ ꓖꓳ ꓟ ꓑꓳꓸ ꓓꓴ ꓞꓳ ꓠ ꓔꓯ ꓠꓻ ꓓꓴ ꓓꓻ ꓬꓰ ꓠꓹ ꓟ ꓐꓱ ꓶ ꓬꓰ-ꓢꓴ ꓢꓲ ꓒꓽ ꓔꓯ ꓓꓰꓽ ꓡ ꓡꓳ꓿ ꓕꓱ ꓡꓱ ꓓꓰꓽ ꓡ ꓕꓯ ꓬꓰ-ꓢꓴ ꓢꓲ ꓒꓽ ꓠꓬ ꓥꓪ ꓡ ꓢꓲ ꓬꓲ ꓔꓯ ꓫꓬꓹ ꓖꓶ ꓛꓲˍ ꓡꓳ ꓐꓰ ꓒꓳꓹ ꓖꓶˍ ꓡꓳ꓿ ꓕꓱ ꓡꓱ ꓒꓳꓹ ꓖꓶˍ ꓕꓯ ꓟꓯꓼ 100 ꓣꓳ ꓔꓯ ꓙꓱꓽ ꓢꓴ ꓠꓬ ꓢꓲ ꓒꓽꓳ ꓠꓴ ꓠꓬ ꓥꓪ ꓦꓲ ꓗꓪ ꓡ ꓠꓹ ꓟ ꓟꓽ ꓒꓵꓽ꓿ ꓠꓴ ꓐꓯ ꓘꓶꓽ ꓕꓲ ꓘꓶꓽ ꓐꓯ ꓩꓴ ꓗꓷ ꓕꓯ ꓠꓬ ꓥꓪ ꓟꓯꓼ ꓤ ꓠꓬ ꓓꓻ ꓬꓰˍ ꓥꓳ ꓐꓰ ꓥꓪ ꓙꓱꓻˍ ꓡꓳ ꓐꓰ ꓬꓲ ꓙꓵꓻ ꓠꓲꓹ ꓔꓯ ꓕꓱ ꓡꓱ ꓒꓳꓹ ꓖꓶˍ ꓡꓳ꓿ ꓬꓲ ꓙꓵꓻ ꓠꓲꓹ ꓔꓯ ꓕꓱ ꓡꓱ ꓒꓳꓹ ꓖꓶˍ ꓕꓯ ꓬꓰ-ꓢꓴ ꓢꓲ ꓒꓽ ꓠꓬ ꓮꓽ ꓘꓶꓸ ꓓꓵꓽ ꓙꓽ ꓟꓶ ꓬꓰˍ ꓡꓳ꓿ ꓕꓱ ꓡꓱ ꓫꓵꓽ ꓙꓵꓻ ꓢꓴ ꓙꓵꓻ ꓠꓲꓹ ꓪꓴꓽ ꓢꓴ ꓬꓲ-ꓢꓷ-ꓡꓰ ꓪꓴ-ꓢ ꓦ ꓡꓱ ꓢꓴ ꓗꓳ ꓡꓳ ꓘꓴꓽ ꓠꓯꓸꓼ ꓗꓪ ꓫꓸ ꓟꓽ ꓙꓳ ꓐꓰ ꓕꓱ ꓡꓱ ꓒꓳꓹ ꓖꓶˍ ꓡꓳ꓿ ꓙꓱꓻˍ ꓟ ꓡꓰ ꓐꓰ ꓒꓲꓼ ꓡ ꓝꓲˍ ꓥꓳ ꓐꓰ ꓬꓰ-ꓢꓴ ꓢꓲ ꓒꓽ ꓠꓬ ꓶꓼ ꓥꓳꓽ ꓙꓱꓽ ꓖꓶˍ ꓡꓳ꓿ ꓕꓱ ꓡꓱ ꓶꓼ ꓥꓳꓽ ꓙꓱꓽ ꓖꓶ ꓗꓷ ꓗꓸ ꓠꓯꓸ ꓕꓯ ꓬꓲ ꓔꓯ ꓣꓱꓽ ꓙ ꓢꓴ ꓠꓬ ꓠꓻ ꓓꓴ ꓓꓻ ꓬꓰˍ ꓡꓳ꓿ ꓚ ꓟꓲꓽ ꓕꓱ ꓟ ꓗꓪ ꓐꓰ ꓠꓬꓲꓸ ꓠꓬꓲ ꓣꓳ ꓪꓴ-ꓢ ꓦ ꓡꓱ ꓢꓴ ꓦ ꓗꓪ ꓢꓳ ꓣꓴ ꓢꓯꓼ ꓪꓽ ꓣꓴ ꓠꓹ ꓟ ꓐꓱ ꓶ ꓬꓲꓼ ꓠꓬꓲꓸ ꓢꓯꓼ ꓖꓶ ꓠꓲꓹ ꓫꓵˍ ꓡꓳ꓿ ꓠꓻ ꓐꓽ ꓕꓲ ꓗꓪ ꓐꓰ ꓦ ꓗꓪ ꓢꓳ ꓣꓴ ꓢꓯꓼ ꓪꓽ ꓣꓴ ꓠꓹ ꓟ ꓐꓱ ꓶ ꓬꓲꓼ ꓠꓬꓲꓸ ꓢꓯꓼ ꓖꓶ ꓠꓲꓹ ꓫꓵˍ ꓟ ꓠꓬ ꓟꓯꓼ 100 ꓣꓳ ꓔꓯ ꓙꓱꓽ ꓢꓴ ꓟꓯꓼ ꓒ ꓕꓱ ꓕꓲ ꓣꓳ ꓠꓬ ꓬꓲ ꓠꓬ ꓪꓴ-ꓢ ꓦ ꓡꓱ ꓢꓴ ꓬꓲ-ꓢꓷ-ꓡꓰ ꓞꓳ ꓫꓱꓽ ꓟꓽ ꓥ꓾ ꓣꓳꓽ ꓟ ꓟꓯꓼ ꓒ ꓥ ꓡꓳ꓿ ꓪꓴ-ꓢ ꓟꓽ ꓦ ꓡꓱ꓿ ꓣꓳꓽ ꓟ ꓟꓯꓼ ꓒ ꓐꓴ ꓠꓬ ꓣꓳꓽ ꓟ ꓪ ꓔꓲꓸ ꓔꓯ ꓡꓯꓼ ꓪꓴꓸ ꓓꓵ ꓕꓱˍ ꓡꓳ꓿ ꓖꓳ ꓡꓱ ꓥ ꓟꓲ ꓬꓲ ꓟꓯꓼ ꓤ ꓠꓬ ꓛꓲ ꓫꓵꓻ ꓡꓯꓼ ꓫꓵ ꓫꓵ ꓔꓬ ꓕꓯ ꓬꓲ ꓠꓬ ꓫꓱꓸ ꓤˍ ꓡꓳ꓿ ꓖꓳ ꓟ ꓑꓳꓸ ꓓꓴ ꓬꓲ ꓟꓯꓼ ꓤ ꓠꓻ ꓓꓴ ꓓꓻ ꓬꓰ ꓝꓲ ꓠꓲꓹ ꓫꓵˍ ꓟ ꓑꓳꓸ ꓓꓴ ꓬꓲ ꓘꓴꓽ ꓠꓯꓸꓼ ꓗꓪ ꓠꓴ ꓠꓲꓹ ꓙꓳˍ ꓟ ꓑꓳꓸ ꓓꓴ ꓬꓲ ꓟꓯꓼ ꓤ ꓓꓻ ꓬꓰ ꓠꓹ ꓟ ꓐꓱ ꓶ ꓬꓰ-ꓢꓴ ꓢꓲ ꓒꓽ ꓔꓯ ꓡ ꓡꓳ꓿ ꓛꓲ ꓫꓵꓻ ꓡꓯꓼ ꓫꓵ ꓢꓴ ꓠꓬ ꓮꓽ ꓘꓶꓸ ꓫꓱꓸ ꓤ ꓓꓴ ꓙꓳˍ ꓡꓳ꓿ ꓢꓴ ꓡꓰ ꓜꓻ ꓖꓶ ꓜꓽ ꓢꓲ ꓠꓲ ꓡꓯꓼ ꓜꓽ ꓪˍ ꓡꓳ꓿ ꓬꓲ ꓛꓵꓽ ꓤꓶꓽ ꓔꓯ ꓥ ꓟꓲ ꓔꓯꓹ ꓖꓶ ꓠ ꓗꓹ ꓡꓳ꓿ ꓖꓴ ꓓꓵꓽ ꓥ ꓟꓲ ꓞꓲꓽ ꓖꓶ ꓐꓱ ꓛꓲ ꓥ ꓟꓲ ꓡꓶꓸ ꓖꓶ ꓠ ꓗꓹ ꓡꓳ꓿ ꓬꓲ ꓠꓬ ꓛꓲ ꓫꓵꓻ ꓡꓯꓼ ꓫꓵ ꓢꓴ ꓥ ꓟ ꓑꓳꓸ ꓓꓴ ꓬꓲ ꓗꓪ ꓐꓰ ꓮꓸ ꓫꓵ ꓥ ꓟꓲ ꓟꓽ ꓬꓰ ꓐ ꓡ꓿ ꓖꓳ ꓟ ꓡꓰ ꓐꓰ ꓡ ꓞꓳ ꓕꓲ ꓐꓱ ꓠꓬ ꓔꓯ ꓠꓬ ꓦ ꓔꓬ ꓥ ꓟꓲ ꓖꓴ ꓓꓵꓽ ꓠꓬ ꓫꓵꓻ ꓔꓬ ꓢꓴ ꓮꓽ ꓟꓬꓹ ꓙꓳˍ ꓡꓳ꓿ ꓐꓱ ꓠꓬ ꓖꓴ ꓓꓵꓽ ꓠꓬ ꓢꓯꓸ ꓔꓬ ꓡꓳ꓿ ꓦ ꓗꓪ ꓫꓵꓻ ꓔꓬ ꓡꓳ꓿ ꓣꓳ ꓚꓳ ꓡꓳ ꓡꓳ ꓗꓪ ꓕꓱ ꓡꓱ ꓫꓵꓽ ꓞꓳ ꓠ ꓐꓴ ꓙꓳˍ ꓟ ꓗꓳ ꓡꓳ ꓗꓪ ꓣꓳ ꓔꓯ ꓪꓴ-ꓢ ꓡꓰ ꓔꓬ ꓔꓬ ꓝꓲˍ ꓡꓳ ꓐꓰ ꓐꓯ ꓕꓯ ꓠꓬ ꓦ ꓗꓪ ꓫꓵꓻ ꓔꓬ ꓢꓴ ꓣꓳ ꓗꓪ ꓐꓰ ꓦ ꓗꓪ ꓢꓯꓸ ꓡ ꓠꓹ ꓟ ꓐꓱ ꓶ ꓦ ꓗꓪ ꓢꓯꓸ ꓢꓲ ꓧꓪꓽ ꓖꓴ ꓓꓵꓽ ꓗꓪ ꓫꓵꓻ ꓔꓬ ꓢꓴ ꓐꓴ ꓣꓳ ꓗꓪ ꓐꓰ ꓠꓻ ꓢꓴ ꓠꓲ ꓙꓳ ꓢꓲ ꓒꓽ ꓗꓳ ꓡꓳ ꓗꓪ ꓦꓰꓼ ꓠꓹ ꓟ ꓟꓯꓼ ꓕꓲ ꓦꓬꓼ ꓣꓳ ꓔꓯ ꓙꓱꓽ ꓢꓴ ꓟꓯꓼ ꓒ ꓕꓱ ꓕꓲ ꓣꓳ ꓡꓰ ꓐꓰ ꓫꓱꓸ ꓤˍ ꓟ ꓠꓱꓽ ꓠꓲꓹ ꓣꓳ ꓘꓴꓽ ꓠꓯꓸ ꓗꓪ ꓙꓳ ꓠꓹ ꓟ ꓐꓱ ꓶ ꓚ ꓟꓲꓽ ꓕꓳ ꓟ ꓗꓪ ꓐꓰ ꓣꓳ ꓦ ꓗꓪ ꓢꓳ ꓣꓴ ꓠꓹ ꓟ ꓐꓱ ꓶ ꓬꓲꓼ ꓠꓬꓲꓸ ꓢꓯꓼ ꓖꓶ ꓠꓲꓹ ꓫꓵˍ ꓡꓳ꓿ ꓟꓯꓼ ꓕꓲ ꓦꓬꓼ ꓣꓳ ꓔꓯ ꓙꓱꓽ ꓢꓴ ꓟꓯꓼ ꓒ ꓕꓱ ꓕꓲ ꓣꓳ ꓘꓴꓽ ꓠꓯꓸ ꓗꓪ ꓙꓱ ꓠꓲꓹ ꓥ ꓟꓲ ꓙꓳˍ ꓡꓳ꓿ ꓠꓱꓽ ꓠꓲꓹ ꓥ ꓟꓲ ꓙꓳˍ ꓡꓳ꓿ ꓬꓲ ꓘꓴꓽ ꓠꓯꓸ ꓗꓪ ꓙꓳˍ ꓟ ꓠꓱꓽ ꓠꓲꓹ ꓠꓲ ꓙꓱ ꓠꓲꓹ ꓠꓬ ꓬꓲ ꓟꓯꓼ ꓤ ꓠꓻ ꓓꓴ ꓓꓻ ꓬꓰ ꓓꓴ ꓒꓲꓼ ꓡ ꓡꓳ꓿ ꓖꓳ ꓟ ꓡꓰ ꓐꓰ ꓠꓬꓲꓸ ꓠꓬꓲ ꓣꓳ ꓘꓴꓽ ꓠꓯꓸ ꓗꓪ ꓥ ꓟꓲ ꓪꓴ-ꓢ ꓡꓰ ꓣꓳ ꓔꓯ ꓖꓶ ꓔ ꓟ ꓙꓱ ꓠꓲꓹ ꓠꓱꓽ ꓠꓲꓹ ꓗꓪ ꓪꓴꓽ ꓡ ꓢꓲ ꓠꓲ ꓣꓳ ꓘꓴꓽ ꓠꓯꓸ ꓗꓪ ꓙꓳˍ ꓟ ꓙꓱ ꓠꓲꓹ ꓠꓱꓽ ꓠꓲꓹ ꓗꓪ ꓐꓰ ꓣꓳ ꓚꓳ ꓡꓳ ꓡꓳ ꓗꓪ ꓦ ꓗꓪ ꓫꓵꓻ ꓔꓬ ꓢꓴ ꓦ ꓗꓪ ꓠꓽ ꓢꓯꓸ ꓢꓲ ꓧꓪꓽ ꓖꓴ ꓓꓵꓽ ꓗꓪ ꓫꓵꓻ ꓔꓬ ꓢꓴ ꓞꓳ ꓠ ꓐꓴ ꓠꓻ ꓓꓴ ꓓꓻ ꓬꓰ ꓠꓹ ꓟ ꓐꓱ ꓶ ꓣꓳ ꓠꓬ ꓗꓳ ꓡꓳ ꓗꓪ ꓦꓰꓼ ꓠꓹ ꓟ ꓐꓱ ꓶ ꓚ ꓟꓲꓽ ꓕꓱ ꓟ ꓗꓪ ꓐꓰ ꓦ ꓗꓪ ꓢꓳ ꓣꓴ ꓢꓯꓼ ꓪꓽ ꓣꓴ ꓠꓹ ꓟ ꓐꓱ ꓶ ꓠꓱꓽ ꓠꓲꓹ ꓗꓪ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓬꓲ ꓕꓱ ꓡꓰ ꓠꓱꓽ ꓠꓲꓹ ꓙꓳˍ ꓟ ꓑꓶꓸ ꓓꓴ ꓙꓱ ꓠꓲꓹ ꓙꓳˍ ꓟ ꓑꓶꓸ ꓓꓴ ꓬꓰ-ꓢꓴ ꓢꓲ ꓒꓽ ꓡꓰ ꓬꓲ ꓔꓯ ꓒꓳꓹ ꓖꓶˍ ꓟ ꓠꓬ ꓠꓴ ꓙꓱꓽˍ ꓟ ꓡꓰ ꓐꓰ ꓒꓲꓼ ꓡ ꓝꓲ ꓐꓰ ꓶ ꓥꓳ ꓙꓱꓽ ꓖꓶˍ ꓡꓳ꓿ ꓠꓻ ꓓꓴ ꓓꓻ ꓬꓰ ꓝꓲ ꓐꓰ ꓬꓲ ꓶ ꓥꓳ ꓟꓽ ꓙꓱꓽ ꓖꓶ꓿ ꓠꓻ ꓓꓴ ꓓꓻ ꓬꓰ ꓝꓲ ꓐꓰ ꓐꓯˍ ꓟ ꓠꓲ ꓠꓴ ꓙꓱꓽˍ ꓟ ꓡꓰ ꓐꓰ ꓒꓲꓼ ꓡ ꓝꓲ ꓐꓰ ꓐꓯˍ ꓟ ꓕꓱ ꓟ ꓟꓽ ꓫꓵꓸ ꓡꓯꓽ ꓘꓳ꓿ ꓮꓽ ꓘꓶꓸ ꓪꓴꓽ ꓡꓳꓹ ꓬꓰˍ ꓟ ꓣꓳ ꓐꓱ ꓶ ꓢꓳ ꓣꓴ ꓓꓴ ꓓꓽ ꓟ ꓥ ꓡꓳ꓿ ꓠꓻ ꓓꓴ ꓓꓻ ꓬꓰ ꓝꓲ ꓐꓰ ꓐꓯ ꓕꓯ ꓠꓬ ꓠꓻ ꓓꓴ ꓠꓬ ꓕꓲ ꓫꓵꓽ ꓡꓯꓼ ꓓꓻ ꓬꓰˍ ꓡꓳ꓿ ꓖꓳ ꓡꓱ ꓥ ꓟꓲ ꓟꓯꓼ ꓒ ꓕꓲ ꓦꓬꓼ ꓣꓳ ꓔꓯ ꓙꓱꓽ ꓢꓴ ꓟꓯꓼ ꓤ ꓕꓱ ꓕꓲ ꓣꓳ ꓔꓯ ꓬꓰ-ꓢꓴ ꓢꓲ ꓒꓽ ꓡꓰ ꓠꓴ ꓙꓱꓽˍ ꓟ ꓡꓰ ꓐꓰ ꓒꓲꓼ ꓡ ꓝꓲ ꓐꓰ ꓐꓯˍ ꓟ ꓠꓬ ꓬꓲ ꓮ ꓡꓲ ꓙꓱꓽˍ ꓠꓬ ꓙꓱꓽˍ ꓟ ꓡꓰ ꓐꓰ ꓮꓽ ꓙꓵ ꓪ ꓬꓰˍ ꓥꓳ ꓐꓰ ꓐꓯˍ ꓟ ꓬꓲ ꓡꓲꓽ ꓢꓲ ꓠꓬꓲꓸ ꓠꓬꓲ ꓣꓳ ꓪꓴ-ꓢ ꓦ ꓡꓱ ꓢꓴ ꓠꓬ ꓬꓰ-ꓢꓴ ꓔꓯ ꓙꓱꓽ ꓗꓷ ꓗꓸ ꓠꓯꓸ ꓕꓯ ꓟꓽ ꓫꓵ ꓢꓲ ꓢꓯꓸ ꓔꓬ ꓢꓯꓼ ꓡꓳ꓿ ꓕꓱ ꓡꓱ ꓢꓯꓸ ꓔꓬ ꓟ ꓦꓬꓼ ꓠꓬꓲ ꓗꓪ ꓙꓱ ꓠꓲꓹ ꓗꓪ ꓠꓴ ꓮ ꓡꓲ ꓙꓱꓽˍ ꓡ꓾ ꓮ ꓟꓬ ꓛꓲ ꓙꓱꓽˍ ꓡ꓾ ꓠꓴ ꓮ ꓟꓬ ꓛꓲ ꓙꓱꓽˍ ꓠꓬ ꓙꓱꓽˍ ꓟ ꓡꓰ ꓐꓰ ꓠꓴ ꓙꓱꓽˍ ꓟ ꓡꓰ ꓐꓰ ꓒꓲꓼ ꓡ ꓝꓲ ꓢꓴ ꓠꓬ ꓬꓰ-ꓢꓴ ꓢꓲ ꓒꓽ ꓥ ꓡꓳ꓿ ꓖꓳ ꓟ ꓑꓶꓸ ꓓꓴ ꓠꓴ ꓙꓱꓽˍ ꓟ ꓡꓰ ꓐꓰ ꓒꓲꓼ ꓡ ꓝꓲˍ ꓠꓹ ꓟ ꓐꓱ ꓶ ꓬꓰ-ꓢꓴ ꓢꓲ ꓒꓽ ꓠꓬ ꓠꓴ ꓔꓯ ꓶ ꓥꓳ ꓛꓲ ꓗꓷ ꓐ ꓡ ꓡꓳ꓿ ꓖꓳ ꓟ ꓑꓶꓸ ꓓꓴ ꓠꓲꓹ ꓠꓵˍ ꓟ ꓣꓳ ꓡꓲ ꓢꓴ ꓬꓲꓼ ꓤ ꓠꓬꓲ ꓤ ꓐꓴ ꓣꓳ ꓪꓴ-ꓢ ꓦ ꓡꓱ ꓢꓴ ꓗꓳ ꓡꓳ ꓘꓴꓽ ꓠꓯꓸꓼ ꓗꓪ ꓕꓲ ꓐꓱ ꓢꓴ ꓠꓬ ꓪꓴ-ꓢ ꓔꓯ ꓙꓱꓽ ꓗꓷ ꓫꓸ ꓢꓯꓼ ꓟꓬ ꓝꓸ ꓟꓶˍ ꓟꓽ ꓢꓷꓸ ꓟꓽ ꓝꓸ ꓟꓶˍ ꓟꓽ ꓢꓷꓸ ꓐꓰ ꓐꓯ ꓢꓲ ꓠꓲ ꓕꓲ ꓞꓲꓼ ꓕꓲ ꓑ ꓙꓵꓻ ꓠꓲꓹ ꓗꓪ ꓫꓸ ꓟꓽ ꓙꓵꓻ ꓐ ꓡ ꓟꓲꓽ ꓦꓲ ꓡꓰ ꓐꓰ ꓓꓵꓽ ꓙꓽ ꓟꓬꓽˍ ꓟ ꓙꓵꓻ ꓠꓲꓹ ꓕꓽ ꓗꓷ ꓬꓰ ꓝꓲ꓿ ꓠꓴ ꓙꓱꓽˍ ꓟ ꓡꓰ ꓐꓰ ꓠꓴ ꓔꓯ ꓒꓲꓼ ꓡ ꓝꓲ ꓐꓰ ꓟꓯꓼ ꓕꓲ ꓦ ꓣꓳ ꓔꓯ ꓙꓱꓽ ꓢꓴ ꓔꓯ ꓬꓰ-ꓢꓴ ꓢꓲ ꓒꓽ ꓶꓼ ꓥꓳ ꓙꓱꓽ ꓖꓶˍ ꓟ ꓡꓰ ꓐꓰ ꓠꓴ ꓮ ꓡꓲ ꓙꓱꓽˍ ꓡ꓾ ꓠꓴ ꓙꓱꓽˍ ꓟ ꓡꓰ ꓐꓰ ꓠꓴ ꓔꓯ ꓒꓲꓼ ꓡ ꓝꓲˍ ꓥꓳ ꓐꓰ ꓚ ꓟꓲꓽ ꓕꓱ ꓟ ꓗꓪ ꓐꓰ ꓦ ꓗꓪ ꓧꓪꓸ ꓛꓲ ꓠꓹ ꓟ ꓐꓱ ꓶ ꓬꓲꓼ ꓠꓬꓲꓸ ꓢꓯꓼ ꓖꓶ ꓠꓲꓹ ꓫꓵˍ ꓡꓳ꓿ ꓖꓳ ꓟ ꓑꓶꓸ ꓓꓴ ꓠꓴ ꓔꓯ ꓬꓰ-ꓢꓴ ꓢꓲ ꓒꓽ ꓠꓬ ꓕꓲ ꓞꓲꓼ ꓕꓲ ꓑ ꓢꓯꓼ ꓟꓬ ꓝꓸ ꓖꓶˍ ꓟ ꓡꓰ ꓟꓽ ꓥ꓿ ꓟꓲ ꓠꓯ ꓗꓪ ꓔꓯ ꓕꓯ ꓥ ꓟꓲ ꓧꓪꓽ ꓖꓴ ꓓꓴꓽ ꓗꓪ ꓥ ꓟꓲ ꓠꓴ ꓙꓱꓽˍ ꓟ ꓡꓰ ꓐꓰ ꓶꓼ ꓥꓳ ꓙꓱꓽ ꓖꓶ ꓠꓲꓹ ꓫꓵ ꓢꓴ ꓬꓰ-ꓢꓴ ꓢꓲ ꓒꓽ ꓥ ꓡꓳ꓿ ꓠꓴ ꓙꓱꓽˍ ꓟ ꓡꓰ ꓐꓰ ꓒꓲꓼ ꓡ ꓝꓲ ꓠꓹ ꓟ ꓐꓱ ꓶ ꓥꓳ ꓙꓱꓽ ꓖꓶ ꓢꓴ ꓥ ꓡꓳ꓿ ꓖꓳ ꓟ ꓑꓶꓸ ꓓꓴ ꓕꓲ ꓞꓲꓼ ꓕꓲ ꓑ ꓢꓯꓼ ꓟꓬ ꓗꓪ ꓥ ꓟꓲ ꓠꓴ ꓙꓱꓽˍ ꓟ ꓡꓰ ꓐꓰ ꓬꓰ-ꓢꓴ ꓢꓲ ꓒꓽ ꓠꓬ ꓒꓲꓼ ꓡ ꓝꓲˍ ꓥꓳ꓿ ꓟꓲ ꓠꓯ ꓗꓪ ꓟꓽ ꓫꓵ ꓢꓲ ꓢꓯꓸ ꓔꓬ ꓟ ꓦꓬꓼ ꓠꓬꓲ ꓗꓪ ꓥ ꓟꓲ ꓠꓴ ꓮ ꓟꓬ ꓛꓲ ꓙꓱꓽˍ ꓡꓳ꓿ ꓙꓱꓽˍ ꓟ ꓟꓬ ꓛꓲ ꓠꓴ ꓐꓱ ꓶ ꓬꓰ-ꓢꓴ ꓢꓲ ꓒꓽ ꓠꓬ ꓟꓯꓼ ꓤ ꓕꓲ ꓦꓬꓼ ꓣꓳ ꓔꓯ ꓙꓱꓽ ꓢꓴ ꓔꓯ ꓶꓼ ꓥꓳ ꓙꓱꓽ ꓖꓶˍ ꓟ ꓡꓰ ꓐꓰ ꓠꓴ ꓔꓯ ꓥ ꓟꓲ ꓶꓼ ꓥꓳ ꓙꓱꓽ ꓖꓶ ꓡ ꓥꓳ꓿ ꓖꓳ ꓟ ꓑꓶꓸ ꓓꓴ ꓪꓴ-ꓢ ꓠꓯꓸꓼ ꓗꓪ ꓠꓴ ꓮ ꓟꓬ ꓛꓲ ꓙꓱꓽˍ ꓡꓳ꓿ ꓬꓰ-ꓢꓴ ꓢꓲ ꓒꓽ ꓔꓯ ꓓꓵꓽ ꓙꓽ ꓟꓶ ꓬꓰ ꓝꓲ ꓗꓪ ꓛꓲ ꓠꓴ ꓘꓴꓽ ꓠꓯꓸꓼ ꓗꓪ ꓟꓯꓼ ꓤ ꓕꓲ ꓦꓬꓼ ꓣꓳ ꓔꓯ ꓙꓱꓽˍ ꓟ ꓟꓯꓼ ꓒ ꓙꓱꓽˍ ꓟ ꓡꓰ ꓐꓰ ꓠꓴ ꓥ ꓟꓲ ꓙꓱꓽ ꓐ ꓡ ꓝꓲ ꓐꓰ ꓦ ꓗꓪ ꓢꓳ ꓣꓴ ꓓꓴ ꓜꓽ ꓜꓲꓼ ꓓꓴ ꓙꓱꓽ ꓠꓲꓹ ꓗꓪ ꓬꓰ-ꓢꓴ ꓢꓲ ꓒꓽ ꓔꓯ ꓓꓵꓽ ꓙꓽ ꓟꓶ ꓬꓰ ꓝꓲ ꓗꓪ ꓛꓲ ꓙꓱꓽ ꓐ ꓡ ꓢꓴ ꓒꓲꓼ ꓡ ꓝꓲ꓿ ꓟꓽ ꓦ ꓡꓱ ꓢꓴ ꓣꓳꓽ ꓟ ꓟꓯꓼ ꓒ ꓟꓯꓼ ꓤ ꓕꓲ ꓦꓬꓼ ꓣꓳ ꓔꓯ ꓙꓱꓽ ꓢꓴ ꓟꓯꓼ ꓒ ꓕꓱ ꓕꓲ ꓣꓳ ꓡꓰ ꓐꓰ ꓠꓴ ꓘꓴꓽ ꓠꓯꓸꓼ ꓗꓪ ꓥ ꓟꓲ ꓙꓱꓽ ꓠꓲꓹ ꓗꓪ ꓪꓴꓽ ꓡ ꓝꓲ꓾ ꓠꓴꓽ ꓠꓲꓹ ꓗꓪ ꓪꓴꓽ ꓡ ꓝꓲ꓾ ꓬꓰ-ꓢꓴ ꓢꓲ ꓒꓽ ꓔꓯ ꓓꓵꓽ ꓙꓽ ꓟꓶ ꓬꓰ ꓝꓲ ꓗꓪ ꓛꓲ ꓠꓴ ꓠꓴꓽ ꓠꓲꓹ ꓙꓱꓽ ꓠꓲꓹ ꓗꓪ ꓪꓴꓽ ꓡ ꓝꓲ ꓐꓰ ꓠꓴꓽ ꓠꓲꓹ ꓗꓪ ꓐꓰ ꓬꓲꓼ ꓠꓬꓲꓸ ꓢꓯꓼ ꓖꓶ ꓩꓴ ꓡ ꓡꓳ꓿